Media vita. RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ ꓟꓴ-ꓢꓲ-ꓡꓲ ꓐꓴ ꓐꓰ ꓙꓲ-ꓢꓴ ꓢꓲ ꓤ ꓐꓴ ꓢꓲ ꓡꓲ ꓧꓪ ꓟ ꓘꓴ ꓢꓲ ꓟꓶ ꓙ ꓠꓬꓲꓽ ꓧꓪ ꓕꓲ ꓧꓪ ꓟ ꓔꓯ ꓝꓮꓲ ꓚ ꓟꓸ ꓖꓶ ꓓꓴ ꓥꓳ꓿ ꓠꓬꓲꓽ ꓧꓪ ꓕꓲ ꓧꓪ ꓟ ꓘꓴ ꓢꓲ ꓟꓶ ꓙ ꓟꓴ-ꓢꓲ-ꓡꓲ ꓐꓴ ꓐꓰ ꓢꓲ ꓡꓲ ꓧꓪ ꓟ ꓓꓶ ꓡꓲ ꓧꓳ ꓗꓷ ꓟ ꓠꓬ 1149 ꓘꓪ ꓐꓰ 1145 ꓘꓪ ꓐꓰ 1149 ꓘꓳ ꓡꓲ ꓘꓳ ꓟꓶ ꓫꓸ ꓟ ꓟꓶ ꓙ ꓕꓲ ꓟ ꓟꓲ ꓥ ꓡꓳ꓿ ꓮꓸ ꓫꓵ ꓑꓶꓸ ꓓꓴ ꓘꓴ ꓢꓲ ꓟꓶ ꓙ ꓒꓬꓱꓼ ꓡ ꓥ ꓐꓯ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓬ ꓟ ꓟꓴ ꓮꓽ ꓟꓬꓹ ꓔꓯ ꓟꓴ-ꓢꓲ-ꓡꓲ ꓦ ꓡꓱ ꓢꓴ ꓐꓴ ꓠꓬ ꓙꓲ-ꓢꓴ ꓢꓲ ꓤ ꓐꓴ ꓟꓴ ꓔꓯ ꓓꓶꓽ ꓡ ꓢꓰꓼ ꓡ ꓟ ꓑꓶꓸ ꓓꓴ ꓒꓬꓱꓼ ꓡ ꓟ ꓫꓵꓽ ꓪ ꓟꓲ ꓥ ꓡꓳ꓿ ꓘꓴ ꓢꓲ ꓟꓶ ꓙ ꓓꓶꓽ ꓡꓲ ꓧꓳ ꓢꓰꓼ ꓡꓲ ꓧꓳ ꓗꓷ ꓕꓯ ꓙꓲ-ꓢꓴ ꓢꓲ ꓤ ꓐꓴ ꓧꓪꓸ ꓡꓰ ꓟ ꓟꓴ ꓥ ꓟ The Country of Edessa ꓟꓬ ꓟ ꓟꓴ ꓔꓯ ꓟꓴ-ꓢꓲ-ꓡꓲ ꓟꓯꓼ ꓜꓴ ꓔꓯ ꓧꓳꓽ ꓪꓴꓸ ꓟꓴ ꓢꓴ ꓤ ꓜꓲ ꓡꓲ ꓝꓮꓲ ꓟꓯꓼ ꓓꓶꓽ ꓡ ꓢꓰꓼ ꓡ ꓟ ꓑꓶꓸ ꓓꓴ ꓟꓴ-ꓢꓲ-ꓡꓲ ꓐꓴ ꓡꓯꓼ ꓒꓯꓹ ꓗꓪ ꓝꓮꓲ ꓐ ꓡꓰ ꓟ ꓥ ꓡꓳ꓿ ꓘꓴ ꓢꓲ ꓟꓶ ꓙ ꓠꓬꓲꓽ ꓧꓪ ꓕꓲ ꓧꓪ ꓢꓰꓼ ꓡꓲ ꓧꓳ ꓗꓷ ꓟ ꓙꓲ ꓗꓪ ꓘꓴ ꓜꓲ ꓞꓳ ꓔꓯ ꓧꓳꓽ ꓪꓴꓸ ꓟꓴ ꓢꓴ ꓠꓬ ꓔꓲ ꓒ ꓪꓸ ꓔꓲ ꓬꓴ-ꓙꓲ ꓢ ꓥ ꓡꓳ꓿ ꓔꓲ ꓒ ꓪꓸ ꓔꓲ ꓠꓬ ꓙꓲ-ꓢꓴ ꓢꓲ ꓤ ꓐꓴ ꓟꓴ ꓮꓽ ꓟꓬꓹ ꓔꓯ ꓟꓴ-ꓢꓲ-ꓡꓲ ꓐꓴ ꓡꓰ ꓢꓰꓼ ꓡ ꓟ ꓑꓶꓸ ꓓꓴ ꓠꓬꓲꓽ ꓧꓪ ꓕꓲ ꓧꓪ ꓟ ꓘꓴ ꓢꓲ ꓟꓶ ꓙ ꓔꓯ ꓝꓮꓲ ꓓꓶꓽ ꓠꓹ ꓟ ꓔꓳꓹ ꓠꓹ ꓟ ꓐꓱ ꓶ ꓐꓯ ꓗꓷ ꓟ ꓟꓲ ꓥ ꓡꓳ꓿ ꓳ-ꓣꓳ-ꓑ ꓟꓴꓽ ꓗꓪ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓗꓴꓷꓼ ꓗꓪ ꓧꓳꓽ ꓪꓴꓸ ꓟꓴ ꓢꓴ ꓑꓲ-ꓔꓲ ꓪꓸ ꓔꓲ ꓡꓳ-ꓪꓲ ꓫꓵꓽ ꓐꓰ ꓙꓽ-ꓟꓲ ꓪꓸ ꓔꓲ ꓘꓪ-ꓠ-ꓢ ꓠꓬ ꓟꓴꓽ ꓙ ꓔꓯ ꓬꓲꓻ ꓙ ꓔꓳꓹ ꓙ ꓠꓹ ꓟ ꓐꓱ ꓶ ꓔꓲ ꓒ ꓪꓸ ꓔꓲ ꓔꓯ ꓬꓲꓻ ꓙ ꓗꓷ ꓟ ꓟꓲ ꓥ ꓡꓳ꓿ ꓕꓱ ꓡꓱ ꓐꓰ ꓑꓲ-ꓔꓲ ꓟꓯꓼ ꓜꓴ ꓐꓰ ꓙꓽ-ꓟꓲ ꓟꓯꓼ ꓜꓴ ꓐꓴ ꓠꓬ ꓳ-ꓣꓳ-ꓑ ꓟꓴꓽ ꓗꓪ ꓟꓯꓼ ꓢꓰꓼ ꓠꓹ ꓟ ꓟꓯꓼ ꓓꓶꓽ ꓠꓹ ꓟ ꓐꓱ ꓶ ꓙꓰ ꓗꓷ ꓟ ꓟꓲ ꓥ ꓡꓳ꓿ ꓑꓲ-ꓔꓲ ꓟꓯꓼ ꓜꓴ ꓐꓰ ꓙꓽ-ꓟꓲ ꓟꓯꓼ ꓜꓴ ꓐꓴ ꓠꓬ ꓟꓴ-ꓢꓲ-ꓡꓲ ꓐꓴ ꓔꓯ ꓓꓶꓽ ꓠꓹ ꓟ ꓔꓳꓹ ꓠꓹ ꓟ ꓐꓱ ꓶ ꓳ-ꓣꓳ-ꓑ ꓟꓴꓽ ꓗꓪ ꓟꓯꓼ ꓜꓴ ꓠꓬꓲꓽ ꓜꓴ ꓒꓯꓽ ꓢꓲ ꓠꓬꓲ ꓙꓰ ꓗꓷ ꓟ ꓟꓲ ꓥ ꓡꓳ꓿ ꓳ-ꓣꓳ-ꓑ ꓟꓴꓽ ꓗꓪ ꓙꓰ ꓢꓲ ꓟꓴ-ꓢꓲ-ꓡꓲ ꓟꓴ ꓔꓯ ꓟꓯꓼ ꓓꓶꓽ ꓠꓹ ꓟ ꓐꓱ ꓶ ꓙꓰ ꓟ ꓚ ꓖꓴ ꓗꓪ ꓦ ꓡꓱ ꓢꓴ ꓟꓴꓽ ꓥ ꓟ ꓐ-ꓤ-ꓓꓯ ꓟꓴꓽ ꓗꓪ ꓙꓳ ꓟ ꓮ-ꓠ-ꓔ-ꓡꓲ-ꓳ ꓟꓴꓽ ꓗꓪ ꓟꓴ-ꓢꓲ-ꓡꓲ ꓐꓴ ꓡꓰ ꓙꓲ-ꓢꓴ ꓢꓲ ꓤ ꓟꓯꓼ ꓜꓴ ꓘꓴ-ꓢꓲ ꓟꓯꓼ ꓜꓴ ꓔꓯ ꓟꓴ-ꓢꓲ-ꓡꓲ ꓟꓯꓼ ꓜꓴ ꓡꓰ ꓙꓲ-ꓢꓴ ꓢꓲ ꓤ ꓟꓯꓼ ꓜꓴ ꓔꓯ ꓢꓰꓼ ꓡ ꓟ ꓓꓶꓽ ꓡ ꓟ ꓔꓯ ꓔꓳꓹ ꓜꓳꓽ ꓗꓷ ꓟ ꓟꓲꓽ ꓥ ꓡꓳ꓿ ꓕꓱ ꓟꓴ-ꓢꓲ-ꓡꓲ ꓐꓴ ꓡꓰ ꓢꓰꓼ ꓡ ꓟ ꓓꓶꓽ ꓡ ꓟ ꓗꓪ ꓙꓲ-ꓢꓴ ꓢꓲ ꓤ ꓟꓯꓼ ꓜꓴ ꓗꓪ ꓐꓰ ꓟꓯꓼ ꓒ ꓮꓽ ꓟꓬꓹ ꓥ ꓟꓲ ꓫꓵꓻ ꓡꓰˍ ꓟ ꓥ ꓡꓳ꓿ ꓕꓱ ꓟꓴ-ꓢꓲ-ꓡꓲ ꓐꓴ ꓡꓰ ꓢꓰꓼ ꓡ ꓟ ꓓꓶꓽ ꓡ ꓟ ꓠꓬ ꓐ-ꓜ-ꓔꓯ ꓪ ꓔꓲ ꓡꓰ ꓟꓴ-ꓢꓲ-ꓡꓲ ꓐꓴ ꓔꓯ ꓙꓲ-ꓢꓴ ꓢꓲ ꓤ ꓐꓴ ꓡꓰ ꓗꓸ ꓗꓸ ꓛꓲ ꓛꓲ ꓐꓰ ꓟꓴ-ꓢꓲ-ꓡꓲ ꓐꓴ ꓔꓯ ꓔꓬ ꓝꓲˍ ꓟ ꓪꓴꓸ ꓠꓬꓲ ꓥ ꓡꓳ ꓐꓰ ꓐꓯˍ ꓟ ꓟꓲ ꓥ ꓡꓳ꓿ ꓝꓮꓲ 1849 ꓘꓳꓼ ꓕꓯ ꓑꓲ-ꓔꓲ ꓪ ꓔꓲ ꓡꓳ-ꓬꓲ-ꓢꓲ ꓫꓵꓻˍ ꓐꓰ ꓙꓽ-ꓟꓲ ꓪ ꓔꓲ ꓗꓪ ꓠꓯ ꓢ ꓠꓬ ꓟꓯꓼ ꓜꓴ ꓔꓯ ꓧꓳꓽ ꓪꓴꓸ ꓟꓴ ꓢꓲ ꓠꓬꓲ ꓙꓱ-ꓣꓴ-ꓢ-ꓡꓱ ꓡꓳ ꓒꓱ ꓗꓪ ꓛꓲ ꓢꓲ ꓠꓬꓲ ꓓ-ꓟ-ꓢ-ꓗꓷ ꓡꓳ ꓒꓱ ꓔꓯ ꓝꓮꓲ ꓟꓯꓼ ꓓꓶꓽ ꓠꓹ ꓟ ꓟꓯꓼ ꓢꓰꓼ ꓠꓹ ꓟ ꓐꓬꓱꓽ ꓙꓰ ꓗꓷ ꓟ ꓟꓲꓽ ꓥ ꓡꓳ꓿ ꓖꓳ ꓡꓱ ꓥ ꓟꓲ ꓦ ꓡꓱ ꓢꓴ ꓟꓯꓼ ꓜꓴ ꓥ ꓟ ꓘꓴ-ꓢꓲ ꓟꓯꓼ ꓜꓴˍ ꓐꓰ ꓟꓴ-ꓢꓲ-ꓡꓲ ꓟꓯꓼ ꓜꓴ ꓐꓴˍ ꓐꓰ ꓓꓶꓽ ꓡꓰ ꓧꓳ ꓢꓰꓼ ꓡꓰ ꓧꓪ ꓕꓯ ꓬꓲ ꓟꓶꓽ ꓕꓯ ꓟꓴ-ꓢꓲ-ꓡꓲ ꓟꓯꓼ ꓜꓴ ꓠꓬ ꓙꓲ-ꓢꓴ ꓢꓲ ꓤ ꓟꓯꓼ ꓜꓴ ꓔꓯ ꓧꓪꓸ ꓡꓰˍ ꓟ ꓟꓲꓽ ꓥ ꓡꓳ꓿ ꓕꓱ ꓡꓱ ꓐꓰ ꓟꓴ-ꓢꓲ-ꓡꓲ ꓐꓴ ꓠꓬ ꓦ ꓡꓱ ꓢꓴ ꓟꓯꓼ ꓜꓴ ꓔꓯ ꓧꓪꓸ ꓡꓰˍ ꓟ ꓪꓴꓸ ꓠꓬꓲ ꓧꓪꓸ ꓡꓰˍ ꓟ ꓑꓮꓲ ꓔꓯ ꓬꓰ ꓢꓲ ꓠꓬꓲ ꓬꓲ ꓪꓽ ꓠꓬ ꓟꓬꓹ ꓛꓲ ꓟꓲ ꓓꓳꓽ ꓣꓴˍ ꓟ ꓟꓲꓽ ꓥ ꓡꓳ꓿ ꓕꓱ ꓡꓱ ꓐꓰ ꓙꓱ-ꓣꓴ-ꓢ-ꓡꓱ ꓡꓳ ꓒꓱ ꓠꓬ ꓙꓲ-ꓢꓴ ꓢꓲ ꓤ ꓐꓴ ꓡꓯꓼ ꓒꓯꓹ ꓗꓪ ꓐꓰ ꓟꓴ-ꓢꓲ-ꓡꓲ ꓐꓴ ꓡꓯꓼ ꓒꓯꓹ ꓗꓪ ꓝꓮꓲ ꓕꓲ ꓧꓪ ꓛꓲ ꓡꓰˍ ꓟ ꓟꓲꓽ ꓥ ꓡꓳ꓿ ꓝꓮꓲ ꓝꓸ ꓢꓲ ꓠꓬꓲ ꓛꓲ ꓡ ꓟ ꓕꓲ ꓫꓵꓽ ꓠꓹ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿